ꓦꓯ-ꓡꓳ꓾ ꓠꓲꓹ ꓠꓴ ꓟ ꓬꓲꓼ ꓤ ꓠꓬꓲ ꓤ ꓐꓴ꓾ ꓫꓱꓽ ꓢꓯꓸ ꓘꓹ ꓠꓲꓹ ꓟꓬ ꓢꓯꓸ ꓡꓰ ꓥꓪ ꓑꓬꓱ ꓔꓳ ꓗꓪ ꓫꓬꓻ ꓕꓲ ꓟꓲ ꓗꓴꓷꓼ ꓐꓰ ꓢꓲ ꓟꓲ ꓦ ꓟ ꓬꓴ-ꓔꓬ ꓔꓲ ꓑꓳꓸ ꓔꓲ ꓕꓸ ꓜꓲ ꓗꓪ ꓙꓲ ꓢꓲ ꓪꓴꓽ ꓙꓲˍ ꓟꓽ ꓪꓴꓽ ꓙꓲˍ ꓐꓯ ꓟ ꓔꓯ ꓠꓽ ꓠꓬꓲ ꓢꓲ ꓬꓲ ꓚ ꓪꓴꓽ ꓔꓬ ꓟ ꓟꓬꓱ ꓠꓬꓲ ꓮ ꓟꓬꓹ ꓗꓪ ꓐꓰ ꓥꓪ ꓔꓴ ꓒꓴ ꓪꓯꓼ ꓓꓴ ꓥꓳ꓿ ꓥꓪ ꓐꓰ ꓕꓲ ꓪꓺꓼ ꓙꓲ ꓓꓴ ꓬꓲ ꓡꓯ꓿ ꓟꓸ ꓬꓰ ꓟꓲ ꓖ ꓡ ꓐ꓿ ꓟꓲ ꓡ ꓐ ꓠꓬꓲ ꓟ꓿ ꓮ ꓦꓲ ꓗꓷ ꓟ ꓐꓴ ꓡꓴ ꓡꓯ ꓛꓰ ꓠꓲ ꓬꓰ ꓥ ꓡ꓿ ꓮ ꓡꓯ ꓟ ꓗꓹ ꓡꓯ ꓐ ꓐꓯ ꓡꓯ ꓘꓴ ꓔ ꓡꓳ ꓡ꓿ ꓮ ꓦꓲ ꓗꓷ ꓟꓸ ꓬꓰ ꓠꓽ ꓟꓯ ꓬꓰ ꓟꓯ ꓠꓽ ꓫꓵ ꓕꓲ ꓟꓲ ꓗꓴꓷꓼ ꓢꓳ꓿ ꓬꓲ ꓡꓲ ꓢꓲ ꓢ ꓟꓳ ꓫꓵ ꓮꓽ ꓬꓲ ꓕꓽ ꓬꓰ ꓡ ꓐꓳ ꓡꓳ꓿ ꓮ ꓗꓷ ꓟ ꓠꓬꓲ ꓟ ꓮ ꓪꓰ ꓡꓲ ꓢꓴ ꓗ ꓐ ꓟ ꓟ ꓢꓲ ꓬꓰ ꓓꓴ ꓗꓴ ꓗꓴ ꓢ ꓬꓲ ꓓꓰ ꓡꓰ ꓟꓰ ꓬꓲ ꓠꓯ ꓡ ꓘꓰ ꓡ ꓟ꓿ ꓦ ꓡ ꓳ ꓐ ꓡꓰ ꓟꓰ ꓟ ꓡꓳ ꓡꓰ ꓟꓰ ꓐ ꓟꓰ ꓐ ꓒꓲ ꓛꓲ ꓡꓳ ꓡꓳ ꓓꓰ ꓟ꓿ ꓮ ꓢꓳ ꓟ ꓪ ꓮ ꓘꓴ ꓓꓰ ꓟ ꓔꓲ ꓑꓳꓸ ꓔꓲ ꓕꓳ ꓬꓰ ꓠꓯ ꓔꓲ ꓑꓳꓸ ꓔꓲ ꓕꓳ ꓡꓳ ꓔꓲ ꓑꓳꓸ ꓡꓳ ꓑꓰ ꓟ ꓑꓬꓱ ꓠꓬꓲ ꓡꓳ ꓟꓰ ꓠꓳ ꓟ꓿ ꓮ ꓬꓰ ꓡꓰ ꓓꓰ ꓟ ꓔꓲ ꓑꓳꓸ ꓔꓲ ꓕꓳ ꓥ ꓠꓲ ꓡꓯ ꓕꓳ ꓠꓲ ꓬꓰ꓿ ꓮ ꓢꓳ ꓟ ꓪ ꓡꓰ ꓑ ꓔꓲ ꓑ ꓪꓴ ꓢꓳ ꓠꓲ ꓠꓲ ꓟ ꓬꓰ ꓠꓽ ꓟꓰ ꓡꓰ ꓔꓲ ꓡꓳ ꓬꓰ ꓟ ꓡ꓿ ꓮ ꓮ ꓟ ꓠꓽ ꓟꓰ ꓮ ꓛꓬ ꓢꓰ ꓦ ꓔꓯ ꓔꓲ ꓫꓵ ꓢꓯꓸ ꓗ ꓐꓰ꓿ ꓮ ꓚꓲ ꓠꓽ ꓡꓲ ꓢꓴ ꓢꓯꓸ ꓥ ꓙ꓿ ꓬꓲ ꓥꓳ ꓓꓴ ꓗꓷ ꓡꓲ ꓢꓴ ꓥꓳ꓿ ꓥ ꓠꓽ ꓓꓴ ꓗꓪ ꓫꓵ ꓕꓲ ꓟꓲ ꓗꓴꓷꓼ ꓐꓰ ꓢꓲ ꓡꓴ ꓟꓲ ꓠꓽ ꓟꓲ ꓟ ꓟꓲ ꓦ ꓢꓲ ꓠꓲ ꓮ ꓚꓲ ꓔꓯ ꓡꓴ ꓟꓲ ꓟ ꓢꓲ ꓛꓬ ꓠꓬ ꓓꓯ꓿ ꓟ ꓥ ꓟ ꓠꓽ ꓦ ꓫꓵ ꓢꓲ ꓠꓽ ꓢꓲ ꓢ ꓟꓳ ꓙꓳ ꓠꓽ ꓟꓲ ꓦꓴ ꓢ ꓐꓳ ꓦꓴ ꓢ ꓟ ꓠꓽ꓿ ꓬꓲ ꓐꓯ ꓮ ꓚꓲ ꓮ ꓫꓵ ꓠꓯ ꓮ ꓚꓲ ꓜꓲ ꓗꓪ ꓮ ꓫꓵ ꓫꓵ ꓐꓳ ꓪ꓿ ꓮ ꓢꓲ ꓐ ꓐ ꓬꓰ ꓐꓯ꓿ ꓐ ꓐ꓿ ꓮ ꓠꓽ ꓓꓴ ꓪ ꓬꓴ ꓔꓬ ꓔꓲ ꓐꓳ ꓔꓲ ꓕꓳ ꓐꓰ ꓡꓰ ꓒ ꓔꓳ ꓡ ꓚꓲ ꓛꓲ ꓔꓳ ꓔꓳ ꓡ ꓬꓲ ꓢꓲ ꓗꓴ ꓫꓵ ꓒꓲ ꓔꓯ ꓔꓳ ꓮ ꓟꓲ ꓢꓲ ꓢꓯꓸ ꓡ ꓡꓰ ꓗꓷ ꓔ ꓦ ꓐꓳ꓿ ꓓꓵ ꓫꓵ ꓟ ꓤ ꓓꓵ ꓫꓵ ꓤ ꓠ ꓐꓯ ꓢꓲ ꓠꓯ ꓗꓹ꓿ ꓗꓷ ꓙꓵ ꓪ ꓡꓳ ꓞꓳ꓿ ꓬꓲ ꓐꓯ ꓞꓳ ꓓꓵ ꓦꓲ ꓓꓵ ꓦꓲ ꓡ ꓠꓬꓲ ꓮ ꓠꓬꓲ ꓠꓬꓲ ꓪꓴꓽ ꓪ꓿ ꓓꓵ ꓦꓲ ꓦꓲ ꓠ ꓮ ꓘꓶ ꓪꓴꓽ ꓪ ꓐꓯ ꓓꓵ ꓦꓲ ꓟ ꓠ ꓥꓪ ꓟꓶ ꓛꓳ ꓟꓶ ꓫꓵ ꓟꓶ ꓪꓴꓸ ꓡꓰ ꓔꓲ ꓪꓴꓽ ꓪ ꓢꓲ ꓟ ꓪꓴꓽ ꓪ ꓓꓵ ꓦꓲ ꓦꓲ ꓡ ꓟ ꓪꓴꓽ ꓪ ꓔꓶ ꓕꓽ ꓠ ꓬꓲ ꓟꓶ ꓬꓲ ꓟꓶ ꓗ ꓔꓯ ꓪꓴꓸ ꓡꓰ ꓪꓴꓽ ꓪ꓿ ꓬꓲ ꓐꓯ ꓡꓰ ꓚ ꓮ ꓟꓶ ꓠꓽ ꓠꓻ ꓫꓵ ꓠꓲ ꓘꓶꓻ ꓡꓰ ꓡ ꓢꓲ ꓠꓲ ꓓꓵ ꓫꓵ ꓟꓶ ꓢ ꓟꓶ ꓐꓯ ꓡꓰ ꓮ ꓘꓶ ꓥꓳ ꓠꓯ꓿ ꓥꓳ ꓮꓽ ꓙꓵ ꓡꓰ ꓫꓵ ꓬꓲ ꓟꓽ ꓖꓴ ꓓ ꓕꓽ ꓠꓽ ꓕꓲ ꓡꓰ ꓮ ꓔꓲ ꓔꓲ ꓬꓲ ꓗꓴ ꓔ ꓟ ꓡꓰ ꓪꓽ ꓗꓹ ꓠꓬꓲ ꓮ ꓔꓯ꓿ ꓗꓷ ꓙꓱ ꓪ꓿ ꓥ ꓠꓬꓲ ꓟ ꓠꓽ ꓫꓵꓽ ꓤ ꓗꓪ ꓙꓳ ꓓꓰ ꓥ꓿ ꓗꓪ ꓮꓳ ꓠꓯꓹ ꓗꓪ ꓙꓳ ꓥꓳ ꓙꓽ꓿ ꓳ ꓥ ꓪꓽ꓿ ꓮꓳ ꓠꓯꓹ ꓗꓪ ꓗꓪ ꓪꓽ ꓘꓴ ꓦꓲ ꓪꓽ ꓬꓲ ꓗꓪ ꓥ꓿ ꓰ ꓪꓽ ꓘꓴ ꓦꓲ ꓗꓪ꓿ ꓥ ꓪꓽ꓿ ꓮꓳ ꓠꓯꓹ ꓗꓪ ꓙꓳ ꓡꓰ ꓕꓲ ꓘꓪ ꓓꓵ ꓓꓵ ꓠꓽ ꓠꓬꓲ ꓡ ꓐꓯ ꓕꓽ ꓠꓽ ꓗꓷ ꓣꓳ ꓬꓲ ꓪꓽ ꓗꓷ ꓗꓹ ꓛꓲ ꓪꓽ꓿ ꓬꓲ ꓪꓽ ꓐꓯ ꓟ ꓡ ꓟꓳ ꓮ ꓚꓵ ꓐꓯ ꓜꓲ ꓗꓪ ꓙꓳ ꓕꓲ ꓟꓳ ꓕꓲ ꓕꓳ ꓡ ꓚꓵ ꓕꓲ ꓔ ꓡ ꓗꓷ ꓢ ꓙꓵ ꓐꓯ ꓢꓲ ꓠꓲ ꓕꓲ ꓐꓳ ꓕꓲ ꓗ ꓮꓳ ꓠꓯꓹ ꓗꓪ ꓙꓳ ꓕꓲ ꓘꓪ ꓕꓲ ꓐꓰ ꓡ ꓢꓲ ꓠꓲ ꓮ ꓚꓵ ꓐꓯ ꓠꓽ ꓠꓬꓲ ꓗꓹ ꓡꓰ ꓤ ꓗꓹ ꓡꓰ ꓡꓳ ꓫꓬ ꓟ ꓚꓵ꓿ ꓥ ꓪꓯ ꓫꓸ ꓟꓳ ꓟꓰ ꓐꓯ ꓠꓽ ꓫꓸ ꓟꓳ ꓫꓵ ꓟꓰ ꓥ ꓠꓬꓲ ꓟꓰ꓿ ꓫꓸ ꓟꓳ꓿ ꓓꓲ ꓙ ꓡꓰ ꓥ ꓔꓯ ꓫꓵꓽ ꓕꓲ ꓟꓲ ꓗꓴꓷꓼ ꓣꓴ ꓔꓬ ꓔꓲ ꓟꓳ ꓔꓲ ꓢꓯꓼ ꓟ ꓗꓪ ꓮ ꓪꓰ ꓬꓲ ꓡꓲ ꓢꓴ ꓗꓪ ꓙꓳ ꓢꓴ ꓕꓲ ꓡꓰ ꓠꓽ ꓠꓬꓲ ꓡ ꓕꓽ ꓠꓽ ꓠꓲ ꓟ ꓢ ꓠꓲ ꓟ ꓔꓳ ꓟ ꓬꓲ ꓕꓽ ꓮ ꓟꓶ ꓚꓳ ꓥ ꓔꓯ ꓠꓬꓲ ꓠꓽ ꓠꓬꓲ ꓠꓽ ꓪꓴꓽ ꓪ ꓡ ꓟ꓿ ꓗꓴ ꓡꓲ ꓔꓲ ꓗ ꓡ ꓟ ꓬꓲ ꓚꓰ꓿ ꓮ ꓠꓴ ꓮ ꓪꓰ ꓡꓲ ꓢꓴ ꓗꓪ ꓙꓳ ꓢꓲ ꓔ ꓐꓴ ꓡꓰ ꓗꓴ ꓡꓲ ꓪꓽ ꓘꓴ ꓙ ꓠꓬ ꓐꓯ ꓗꓷ ꓟ ꓚꓰ ꓔꓯ꓿ ꓫꓸ ꓟꓳ ꓪ ꓪꓽ ꓘꓴ ꓙ ꓡꓰ ꓟꓴ ꓮ ꓟꓶ ꓠꓽ ꓦꓲ ꓘꓪ ꓠꓽ ꓮꓸ ꓫꓵ ꓟꓲ ꓬꓲ ꓡꓲ ꓟꓽ ꓢꓷ ꓗ ꓢꓲ ꓤ ꓢꓴ ꓠꓽ ꓕꓱ ꓟꓴ ꓪꓴꓸ ꓡꓰ ꓔ ꓕꓽ ꓠꓽ ꓪꓴꓽ ꓪ ꓔꓽ ꓢꓲ ꓣꓳ ꓥꓳ ꓮꓽ ꓙꓵ ꓡꓰ꓿ ꓐꓯ ꓚꓵ ꓕꓱ ꓡꓱ ꓠꓽ ꓠꓬꓲ ꓟ ꓔꓯ ꓐꓯ ꓟ ꓡ ꓠꓬꓲ ꓮꓽ ꓘꓶꓸ ꓫꓸ ꓟꓳ ꓟ꓿ ꓫꓸ ꓟꓳ ꓪ ꓥ ꓡꓲ ꓕꓱ ꓡꓱ ꓠꓽ ꓠꓬꓲ ꓡ ꓠꓬꓲ ꓮꓽ ꓘꓶꓸ ꓫꓸ ꓟꓳ ꓪ ꓮ ꓪꓰ ꓬꓲ ꓡꓲ ꓢꓴ ꓗꓪ ꓚꓴ ꓟꓲ ꓬꓲ ꓢꓴ ꓔꓯ ꓥ ꓠꓬꓲ ꓟ ꓔꓯ ꓡꓰ ꓮꓽ ꓘꓶꓸ ꓫꓸ ꓟꓳ ꓪ꓿ ꓐꓯ ꓚꓵ ꓓꓵꓽ ꓙ ꓗꓷ ꓫꓵ ꓔꓲ ꓟꓳ ꓔꓲ ꓕꓳ ꓓꓽ ꓐꓳ ꓬꓲ ꓢꓲ ꓚꓵ ꓛꓲ ꓓꓽ ꓐꓳ ꓬꓲ ꓡꓯ ꓥ꓿ ꓑ ꓢꓲ ꓬꓰ ꓬꓰ ꓐꓯ ꓕꓳ ꓙ ꓡꓯ꓿ ꓗꓴ ꓡꓲ ꓤ ꓠꓲ꓿ ꓥꓳ ꓥꓳ ꓐꓯ ꓠꓽ ꓫꓸ ꓟꓳ ꓪ꓿ ꓤ ꓬꓲ ꓢꓯꓼ ꓠꓲ ꓥ ꓐꓯ꓿ ꓦꓯ ꓡꓳ ꓠꓲ ꓠꓹ ꓟ ꓬꓲ ꓤ ꓠꓬꓲ ꓤ ꓐꓴ ꓓꓲ ꓚ ꓠꓽ ꓫꓵꓻ ꓕꓲ ꓟꓴ ꓗꓴꓷꓼ ꓜꓲ ꓗꓪ ꓚꓳ ꓮꓽ ꓚꓵ ꓔꓯ ꓠꓽ ꓠꓬꓲ ꓓꓴ ꓪ꓿ ꓓꓲ ꓚ ꓥꓪ ꓟ ꓦ ꓟ ꓬꓴ ꓔꓬ ꓔꓲ ꓟꓳ ꓔꓲ ꓕꓳ ꓐꓴ ꓤ ꓢꓲ ꓡꓯꓼ ꓓꓴ ꓥꓳ ꓮꓽ ꓚꓵ ꓢꓴ ꓔꓯ ꓮꓽ ꓘꓶꓸ ꓫꓸ ꓟꓳ ꓪ꓿